ꓟꓷꓽ ꓠꓷꓹ ꓝꓸ ꓢꓴ ꓐꓴ ꓔꓯ ꓢꓰꓼ ꓟ ꓢꓲꓽ ꓫꓬ ꓕꓳ ꓶ ꓗꓪ ꓟ ꓞꓳ ꓫꓱꓽ ꓐꓴ ꓕꓯ ꓢꓲ ꓣꓳ ꓐꓴ ꓠꓬ ꓪꓽ ꓜꓲꓼ ꓞꓲꓼ ꓡꓳ ꓐꓰ ꓐꓯ ꓓꓻ ꓡ꓿ ꓟꓽ ꓜꓲ ꓟ ꓝꓴꓲ ꓥ ꓕ ꓑꓳꓸ ꓔꓯ ꓤ ꓟꓳ ꓢꓲ ꓶꓼ ꓓꓳ ꓫꓱꓹ ꓓꓳ ꓚ ꓗꓷ ꓔꓬ ꓟ ꓟꓷꓽ ꓠꓷꓹ ꓝꓸ ꓢꓴ ꓐꓴ ꓬꓲ ꓪꓽ ꓬꓰˍ ꓟ ꓟꓬꓱꓽ ꓔꓯ ꓧꓶꓸ ꓕꓯ ꓓꓵꓽ ꓙꓽ ꓠꓬꓲ ꓡꓯ꓿ ꓟꓷꓽ ꓠꓷꓹ ꓝꓸ ꓢꓴ ꓐꓯ ꓟ ꓠꓬ ꓪꓴ-ꓢ ꓡꓰ ꓕꓵꓼ ꓪ ꓖꓶˍ ꓟ ꓗꓪ ꓐꓰ ꓪꓴ-ꓢ ꓡꓰ ꓐꓯ ꓖꓶ ꓡ ꓟ ꓔꓯ ꓕꓲ ꓚ ꓞꓳ ꓤ ꓐꓴ ꓔꓯ ꓐꓯ ꓟꓴ ꓖꓶ ꓢꓴ ꓥ ꓡꓳ꓿ ꓬꓲ ꓠꓬ ꓠ ꓠꓹ ꓢꓴ ꓐꓴ ꓮꓽ ꓙꓵ ꓔꓯ ꓪꓴ-ꓢ ꓠꓲꓹ ꓡꓶꓽ ꓔꓯ ꓐꓯ ꓟꓸ ꓖꓶ ꓢꓴ ꓥ ꓡꓳ꓿ ꓘꓶꓽ ꓫꓵꓽ ꓡꓱ ꓕꓳ ꓶ ꓗꓪ ꓡꓰ ꓟꓽ ꓞꓲ ꓘꓶꓽ ꓫꓵꓽ ꓫꓵꓽ ꓕꓳ ꓶ ꓗꓪ ꓥ ꓟꓲ ꓙꓵꓽ ꓪ ꓙꓳ ꓢꓴ ꓐꓴ ꓟꓽ ꓜꓲ ꓟꓽ ꓜꓳꓽ ꓟ ꓬꓲꓻ ꓔꓬ ꓟ ꓔꓯ ꓐꓯ ꓟꓸ ꓗꓷ ꓗꓷ ꓟ ꓑꓶꓸ ꓓꓴ ꓢꓰꓼ ꓗꓷ ꓟꓶˍ ꓟ ꓟꓷꓽ ꓠꓷꓹ ꓝꓸ ꓢꓴ ꓮꓽ ꓟꓬꓹ ꓙꓳˍ ꓟ ꓥ ꓡꓳ꓿ ꓪꓴ-ꓢ ꓗꓪ ꓐꓰ ꓡꓻˍ ꓟ ꓜꓲꓻˍ ꓟ ꓓꓳꓽ ꓐꓴ ꓔꓯ ꓡꓰ ꓐꓯ ꓑꓶꓸ ꓕꓯ ꓠꓽ ꓟꓷꓽ ꓠꓷꓹ ꓝꓸ ꓢꓴ ꓐꓴ ꓠꓬ ꓟꓽ ꓫꓸ ꓙꓵ ꓡꓰ ꓟ ꓥ ꓡꓳ꓿ ꓗꓳ ꓡꓱ ꓥ ꓟꓲ ꓬꓲ ꓪꓽ ꓐꓴ ꓠꓬ ꓟꓲ ꓠꓯ ꓞꓳ ꓤ ꓟꓽ ꓜꓲ ꓟꓽ ꓜꓳꓽ ꓟ ꓞꓳ ꓤ ꓛꓬ ꓡꓰ ꓟ ꓝꓴꓲ ꓐꓴ ꓔꓯ ꓐꓯ ꓑꓶꓸ ꓕꓯ ꓠꓽ ꓕꓲ ꓙꓱ ꓗꓷ ꓡꓰˍ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓥ ꓟ ꓡꓴꓽ ꓘꓹ ꓕꓳ ꓶ 11 ꓕꓱ 47 ꓞꓲ ꓗꓪ ꓐꓰ 54 ꓞꓲ ꓗꓪ ꓥ ꓟꓲ ꓙꓱꓽ ꓗ ꓟ ꓒ ꓐꓴ ꓐꓰ ꓒ-ꓡꓲ-ꓢꓷ ꓐꓴ ꓠꓬ ꓬꓰ-ꓢꓴ ꓡꓰ ꓟꓸ ꓟꓲ ꓚ ꓖꓶˍ ꓕꓯ ꓬꓲ ꓪꓽ ꓟꓽ ꓔꓱꓹ ꓟ ꓬꓲꓻ ꓔꓬ ꓟ ꓔꓯ ꓐꓯ ꓟꓸ ꓖꓶˍ ꓕꓯ ꓬꓲ ꓪꓽ ꓠꓬ ꓮꓽ ꓘꓶꓻ ꓠꓲꓹ ꓟ ꓦꓶ ꓡꓰ ꓢꓲ ꓬꓲ ꓪꓽ ꓟꓽ ꓜꓲ ꓟꓽ ꓜꓳꓽ ꓟ ꓔꓯ ꓫꓬꓻ ꓔꓱꓹ ꓠꓹ ꓟ ꓬꓲ ꓪꓽ ꓠꓲꓹ ꓟ ꓔꓯ ꓒꓳꓹ ꓡꓶꓸ ꓠꓹ ꓟ ꓟꓽ ꓬꓰ ꓬꓰ ꓔꓱꓹ ꓚꓵˍ ꓟ ꓔꓯ ꓐꓯ ꓟꓸ ꓖꓶ ꓡ ꓢꓴ ꓬꓰ-ꓢꓴ ꓔꓯ ꓢꓰꓼ ꓗꓷ ꓠꓹ ꓟ ꓬꓰˍ ꓡꓳ꓿ ꓬꓰ-ꓢꓴ ꓬꓲ ꓐꓯ ꓘꓶ ꓗꓪ ꓐꓰ ꓬꓲ ꓫꓸ ꓙꓵ ꓡꓰ ꓠꓹ ꓟ ꓢꓯꓼ ꓕꓵꓼˍ ꓟ ꓔꓯ ꓣꓳ ꓑ ꓙꓽ ꓪ ꓡꓳ꓿ ꓣꓳ ꓐꓴ ꓥ ꓟꓲ ꓣꓳ ꓔꓯ ꓙꓳˍ ꓟ ꓟꓽ ꓜꓲ ꓟꓽ ꓫꓱ ꓟꓽ ꓜꓲ ꓟ ꓠꓲꓹ ꓟ ꓓꓵꓽ ꓙꓽ ꓚꓱꓹ ꓟꓽ ꓜꓲ ꓟ ꓣꓱꓽ ꓬꓰ ꓚꓱꓹ ꓐꓴ ꓔꓯ ꓫꓬꓻ ꓫꓬꓻ ꓡꓰ ꓖꓴ ꓟꓳꓸ ꓖꓶ ꓡ ꓢꓴ ꓐꓴ ꓔꓯ ꓣꓳ ꓮ ꓡꓲ ꓟꓳˍ ꓡ꓿ ꓟꓬꓽ ꓠꓬꓲ ꓠꓬ ꓣꓳ ꓬꓲ ꓔꓯ ꓠꓲꓹ ꓟ ꓦꓶˍ ꓡꓳ ꓟꓽ ꓥ ꓡ꓿ ꓣꓳ ꓟꓽ ꓓ ꓟ ꓣꓳ ꓟꓽ ꓜꓲ ꓟ ꓬꓲ ꓔꓬ ꓟ ꓔꓯ ꓚ ꓜꓲ ꓡꓲ ꓠꓹ ꓞꓲ ꓐꓯ ꓟꓸ ꓖꓶ ꓡ ꓢꓴ ꓖꓴ ꓟꓳꓸ ꓖꓶ ꓡ ꓢꓴ ꓐꓴ ꓔꓯ ꓣꓳ ꓠꓲꓹ ꓟ ꓦꓶˍ ꓕꓯ ꓠꓽ ꓣꓳ ꓐꓴ ꓥ ꓟꓲ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓔꓯ ꓢꓰꓼ ꓢꓴ ꓗꓳꓸ ꓕꓲ ꓧꓳꓽ ꓟ ꓕꓯ ꓢꓲ ꓜꓻˍ ꓟ ꓞꓳ ꓤ ꓟꓽ ꓒꓬꓱꓼ ꓡꓺꓳ꓿ ꓣꓳ ꓐꓴ ꓥ ꓟꓲ ꓬꓲ ꓪꓽ ꓐꓴˍ ꓡꓰ ꓐꓰ ꓟꓽ ꓜꓲ ꓢꓴ ꓟꓷꓽ ꓠꓷꓹ ꓝꓸ ꓢꓴ ꓐꓴ ꓔꓯ ꓢꓰꓼ ꓢꓴˍ ꓡꓰ ꓐꓰ ꓗꓷ ꓡꓰˍ ꓟ ꓥ ꓡꓳ꓿